ꓠꓲꓸ ꓠꓵ ꓟ ꓮꓽ ꓐꓽ ꓮ ꓟ ꓐꓴˍ ꓐꓰ ꓮ ꓬꓲꓼ ꓠꓬꓲ ꓤ ꓮ ꓝꓲ ꓠꓬꓲ ꓟ ꓐꓴ꓿ ꓠꓬꓲꓸ ꓠꓬꓲ ꓢꓲꓽ ꓫꓬ ꓕꓶꓽ ꓗꓪ ꓟ ꓡꓳ ꓒꓱ ꓚꓱꓹ ꓔꓯ ꓢꓳꓺˍ ꓟ ꓙꓲꓻ ꓗꓪ ꓠꓬ ꓣꓳ ꓮ-ꓕꓲ-ꓬ ꓡꓳ ꓒꓱ ꓚꓱꓹ ꓔꓯ ꓟꓳꓸ ꓢꓳ ꓓꓴ ꓬꓰ ꓡꓯ꓿ ꓮ-ꓕꓲ-ꓬ ꓡꓳ ꓒꓱ ꓐꓯˍ ꓟ ꓮꓽ ꓟꓬꓹ ꓔꓶꓸ ꓗꓪ ꓐꓹ ꓡꓳ꓿ ꓟꓬꓽ ꓠꓬꓲ ꓐꓶꓸ ꓠꓬꓲ ꓝꓲ ꓓꓴ ꓕꓶꓽ 11 ꓕꓱ 20 ꓝꓲꓸ ꓗꓪ ꓮ ꓡꓲ ꓐꓳ ꓔ ꓥ ꓐꓯˍ ꓠꓬ ꓮ-ꓕꓲ-ꓬ ꓗꓪ ꓛꓲ ꓡ ꓕꓯ ꓦꓲ-ꓡꓲ ꓡ ꓞꓳ ꓐꓰ ꓫꓸ ꓕꓱ ꓡꓯꓽ ꓘꓳ ꓢꓲ ꓢꓲ ꓒꓽ ꓬꓰ-ꓢꓴ ꓟꓸ ꓟꓲ ꓚ ꓟꓸ ꓖꓶˍ ꓡꓳ ꓐꓰ ꓕꓱ ꓡꓱ ꓐꓳ ꓔ ꓡꓳ꓿ ꓮ-ꓕꓲ-ꓬ ꓐꓯˍ ꓟ ꓡꓳ ꓒꓱ ꓕꓱ ꓕꓲ ꓘꓴꓸ ꓗꓪ ꓡꓳꓸ ꓟꓳˍ ꓡꓳ꓿ ꓮ-ꓕꓲ-ꓬ ꓡꓳ ꓒꓱ ꓔꓯ ꓠꓬ ꓖꓶ-ꓡꓲ ꓐꓯˍ ꓟ ꓦꓲ-ꓡꓲ ꓥꓳꓽ ꓗꓪ ꓐꓰ ꓮ-ꓕꓲ-ꓬꓳ-ꓗꓷ-ꓬ ꓐꓯ ꓐꓶ꓿ ꓕꓱ ꓟ ꓠꓬ ꓦꓲ-ꓡꓲ ꓞꓳ ꓤ ꓐꓴ ꓡꓳ ꓒꓱ ꓐꓲꓽ ꓕꓲ ꓟ ꓥ ꓐꓷ ꓥ꓿ ꓕꓱ ꓟ ꓡꓳ ꓒꓱ ꓠꓬ ꓳ-ꓣꓷ-ꓔꓯ ꓐꓯˍ ꓟ ꓬꓲꓽ ꓟ ꓬꓲ ꓘꓶꓽ ꓗꓪ ꓔꓶ ꓦ ꓟ ꓡꓳ ꓒꓱ ꓕꓲ ꓒꓱ ꓥ ꓐꓷ꓿ ꓠꓬꓲꓸ ꓠꓬꓲ ꓠꓬ ꓔꓴ-ꓣꓲ-ꓗꓷ ꓗꓴꓷꓼ ꓮ-ꓔ-ꓗꓬ ꓐꓯˍ ꓟ ꓡꓳ ꓒꓱ ꓒ ꓕꓲ ꓗꓪ ꓙꓳˍ ꓟ ꓕꓲ ꓔꓶꓸ ꓥ ꓐꓷ꓿ ꓕꓱ ꓟ ꓡꓳ ꓒꓱ ꓔꓯ ꓠꓬ ꓢꓲ ꓒꓽ ꓬꓰ-ꓢꓴ ꓟꓽ ꓛꓲ ꓡ ꓕꓯ BC 400 ꓘꓳꓼ ꓛꓲ ꓕꓯ ꓢꓯꓼ-ꓡꓯ-ꓗꓴ ꓕꓲ ꓠꓲ-ꓗ-ꓔꓳ ꓐꓯˍ ꓟ ꓪꓸ ꓔꓲꓸ ꓡꓰ ꓔꓶ ꓦ ꓟ ꓥ ꓐꓷ꓿ ꓕꓱ ꓟ ꓡꓳ ꓒꓱ ꓠꓬ ꓟꓵꓽ ꓔꓯ ꓢꓳꓽ ꓥ ꓟꓲ ꓟꓯꓼ ꓢꓲ ꓡꓯꓼ ꓧꓳ ꓟ ꓔꓯ ꓢꓲ ꓛꓳꓽ ꓥ ꓟꓲ ꓶꓻ ꓡꓯꓼ ꓟꓴˍ ꓟ ꓕꓲ ꓛꓱꓽ ꓔꓯ ꓢꓲ ꓛꓳꓽ ꓥ ꓟꓲ ꓮꓸ ꓓꓲꓽ ꓙꓲ ꓖꓴ ꓙꓳˍ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓯꓸꓼ ꓗꓪ ꓠꓬ ꓕꓲ ꓠꓬꓲ ꓡꓰ ꓕꓲ ꓠꓬꓲ ꓣꓳꓽ ꓳ ꓒꓬꓽ ꓗꓪ ꓗꓷ ꓜꓽˍ ꓟ ꓗꓷ ꓫꓵꓽ ꓗꓷ ꓙꓲꓽ ꓶꓻ ꓡꓯꓼ ꓟꓴˍ ꓟ ꓔꓶꓸ ꓥ ꓐꓷ ꓢꓲ ꓠꓬꓲ ꓕꓱ ꓕꓲ ꓘꓴꓸ ꓗꓪ ꓠꓬ ꓳ-ꓣꓳ-ꓑ ꓐꓰ ꓮꓽ-ꓫꓸ ꓔꓯ ꓝꓸ ꓔ ꓟ ꓢꓲ ꓣꓴ ꓐꓯˍ ꓟ ꓐꓵꓽ ꓚ ꓚꓱꓹ ꓐꓰ ꓕꓱ ꓡꓱ ꓟꓬꓱ ꓔ ꓟ ꓚ ꓚꓱꓹ ꓥ ꓟꓲ ꓕꓱ ꓕꓲ ꓘꓴꓸ ꓗꓪ ꓙꓽ ꓡꓰꓳ ꓫꓵꓽ ꓥ ꓐꓷ ꓥ꓿ ꓖꓳ ꓟ ꓡꓰ ꓟꓽ ꓞꓲ ꓣꓳ-ꓬ-ꓣꓴ ꓐꓯˍ ꓟ ꓪꓸ ꓔꓲꓸ ꓐꓴ ꓕꓲ ꓗꓴꓷꓼ ꓡꓰ ꓕꓲ ꓗꓴꓷꓼ ꓝꓸ ꓡꓯꓽ ꓘꓳˍ ꓟ ꓚ ꓚꓱꓹ ꓐꓯ ꓢꓲ ꓠꓲ ꓕꓱ ꓡꓰ ꓚ ꓚꓱꓹ ꓔꓲ ꓓꓽ ꓟ ꓙꓳˍ ꓟ ꓕꓲ ꓔꓶꓸ ꓥ ꓐꓷ꓿ ꓕꓱ ꓟ ꓠꓬ ꓢꓲ ꓒꓽ ꓬꓰ-ꓢꓴ ꓟꓽ ꓛꓲ ꓡ ꓢꓲ ꓕꓯ BC 63 ꓘꓳꓼ ꓗꓪ ꓛꓲ ꓢꓯꓼ-ꓡꓳ-ꓢꓲ ꓮꓯꓽ-ꓑ-ꓣ ꓐꓯˍ ꓟ ꓗꓴꓷꓼ ꓮꓽ ꓟꓯꓸ ꓟ ꓔꓯ ꓢꓯꓼ-ꓡꓳ-ꓢꓲ ꓪꓸ ꓔꓲꓸ ꓡꓰ ꓙꓲˍ ꓟ ꓡꓳ ꓒꓱ ꓠꓯꓸꓼ ꓗꓪ ꓟꓽ ꓓ ꓬꓲ ꓚꓰ ꓡꓳ ꓒꓱ ꓥ ꓐꓷ ꓥ꓿ ꓖꓳ ꓡꓱ ꓥ ꓟꓲ BC 63 ꓘꓳꓼ ꓗꓷ ꓠꓬꓲ ꓢꓲ ꓗꓪ ꓠꓬ ꓣꓳ-ꓟ ꓪꓸ ꓔꓲꓸ ꓐꓴ ꓡꓰ ꓢꓰꓼ ꓧꓪꓸ ꓡꓰ ꓓꓶꓽ ꓧꓪꓸ ꓡꓰ ꓢꓲ ꓠꓬꓲ ꓣꓳ-ꓟ ꓪꓸ ꓔꓲꓸ ꓐꓴ ꓙꓲˍ ꓟ ꓙꓲ ꓛꓲ ꓡ ꓡꓳ꓿ ꓕꓱ ꓟ ꓠꓬ ꓢꓲ ꓒꓽ ꓬꓰ-ꓢꓴ ꓗꓲꓸ ꓠꓬꓲꓸ ꓢꓲ ꓗꓪ AD 300 ꓘꓳꓼ ꓐꓰ 400 ꓘꓳꓼ ꓠꓬꓲꓽ ꓗꓴꓸ ꓙ ꓗꓪ ꓛꓲ ꓣꓳ-ꓟ ꓪꓸ ꓔꓲ ꓐꓴ ꓡꓯꓼ ꓒꓯꓹ ꓗꓪ ꓕꓱ ꓡꓰ ꓙꓳ ꓫꓵꓽ ꓥ ꓐꓷ ꓥ꓿ ꓢꓲ ꓒꓽ ꓬꓰ-ꓢꓴ ꓕꓲ ꓙꓵꓹ ꓗꓪ ꓠꓬ ꓣꓳ-ꓟ ꓪꓸ ꓔꓲ ꓐꓴ ꓡꓯꓼ ꓒꓯꓹ ꓗꓪ ꓙꓳˍ ꓟ ꓡꓳ ꓒꓱ ꓓꓻˍ ꓟ ꓕꓲ ꓟ ꓥ ꓐꓷ꓿ ꓕꓱ ꓟ ꓡꓳ ꓒꓱ ꓠꓬ ꓣꓳ-ꓟ ꓪꓸ ꓔꓲ ꓕꓲ ꓞꓲꓼ ꓗꓪ ꓟꓵꓽ 16 ꓔꓶꓸ ꓔꓯ ꓙꓵꓽ ꓔꓶꓸ ꓕꓲ ꓟ ꓥ ꓐꓷ꓿ ꓖꓳ ꓟ ꓡꓰ ꓐꓰ ꓕꓲ ꓡꓰ ꓕꓱ ꓕꓲ ꓗꓴꓸ ꓗꓪ ꓦꓲ-ꓡꓲ ꓬꓴ-ꓓ ꓡ ꓞꓳ ꓐꓴ ꓐꓰ ꓶ ꓟꓽ ꓓ ꓬꓲ ꓚꓰ ꓕꓲ ꓔꓶꓸ ꓥ ꓟꓲ ꓥ ꓐꓷ ꓥ꓿ ꓕꓱ ꓟ ꓠꓬ ꓮꓸ ꓓꓲꓽ ꓬꓴꓸ ꓚꓬꓸ ꓟ ꓡꓳ ꓒꓱ ꓕꓲ ꓒꓱ ꓥ ꓐꓷ ꓢꓷ꓿ ꓐꓶꓽ ꓓꓳ ꓕꓲ ꓛꓱꓽ ꓐꓰ ꓟꓯ-ꓓꓲ-ꓔꓷ-ꓣꓷ-ꓠꓬ ꓐꓯ ꓟ ꓟꓯ-ꓓꓲ-ꓔꓷ-ꓣꓷ-ꓠꓬ ꓬꓲꓻ ꓡꓴꓽ ꓐꓴ ꓬꓲ ꓘꓶꓽ ꓗꓪ ꓙꓳˍ ꓟ ꓡꓳ ꓒꓱ ꓐꓴ ꓔꓯ ꓛꓳꓽ ꓠꓹ ꓟ ꓐꓰ ꓶ ꓣꓳ-ꓟ ꓪꓸ ꓔꓲ ꓐꓴ ꓐꓰ ꓶ ꓟꓽ ꓓ ꓬꓸ ꓠꓬꓲ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓬ 1100 ꓗꓪ ꓛꓲ ꓪꓴꓽˍ ꓟ ꓡꓳ ꓒꓱ ꓥ ꓐꓷ ꓢꓲ ꓠꓲ ꓡꓲ ꓩꓴꓸ ꓕꓲ ꓩꓴꓸ ꓠꓬ ꓪꓽ ꓜꓱꓽ ꓥ ꓐꓷ ꓢꓲ꓿ ꓖꓳ ꓕꓲ ꓘꓴꓸ ꓗꓪ ꓣꓳ-ꓟ ꓪꓸ ꓔꓲ ꓐꓴ ꓠꓬ ꓪꓽ ꓜꓱꓽ ꓗꓪ ꓚꓳ ꓡꓳ ꓡꓳ ꓕꓴꓽ ꓦ ꓟ ꓡꓳ ꓒꓱ ꓕꓲ ꓟ ꓥ ꓐꓷ꓿ ꓮ-ꓕꓲ-ꓬ ꓡꓳ ꓒꓱ ꓠꓬ ꓙꓲ-ꓢꓴ ꓢꓲ ꓤ ꓐꓴ ꓐꓰ ꓶ ꓢꓷꓸ ꓠꓬꓲ ꓓ ꓟ ꓕꓲ ꓔꓶꓸ ꓥ ꓟꓲ ꓥ ꓐꓷ꓿ ꓮ ꓡꓲꓳ ꓐꓯ ꓠꓬ ꓘꓣꓲ-ꓢꓲ-ꓔꓯ ꓐꓯˍ ꓟ ꓬꓲ ꓪꓴꓸ ꓘꓴ ꓔꓴ ꓡ ꓟ ꓠꓬ ꓕꓲ ꓕꓲ ꓔꓶꓸ ꓗꓪ ꓚꓳ ꓬꓲ ꓪꓴꓸ ꓔꓴ ꓡꓳ ꓫꓵꓽ ꓥ ꓐꓷ ꓥ꓿ ꓮ-ꓕꓲ-ꓬ ꓡꓳ ꓒꓱ ꓗꓪ ꓚꓳ ꓙꓲ-ꓢꓴ ꓢꓲ ꓤ ꓐꓴ ꓐꓯ ꓢꓲ ꓠꓲ ꓬꓲ ꓟꓸ ꓟꓲ ꓠꓬ ꓙꓲ-ꓢꓴ ꓗꓷ ꓠꓬꓲ ꓢꓲ ꓗꓪ ꓖꓼ ꓢꓴ ꓐꓯˍ ꓟ ꓬꓲ ꓟꓸ ꓟꓲ ꓗꓪ ꓚꓳ ꓠꓯ ꓬꓲ ꓪꓴꓸ ꓔꓴ ꓡ ꓟ ꓔꓯ ꓡꓳꓸ ꓟꓴˍ ꓡꓳ꓿ ꓕꓱ ꓕꓲ ꓘꓴꓸ ꓠꓬ ꓦꓲ-ꓡꓲ ꓬꓴ-ꓓ ꓡ ꓞꓳ ꓐꓴˍ ꓐꓰ ꓙꓲ-ꓢꓴ ꓢꓲ ꓤ ꓐꓴ ꓐꓰ ꓶ ꓦ ꓕꓲ ꓑꓳꓹ ꓔꓯ ꓢꓲ ꓟꓬꓽ ꓡ ꓐꓶꓹ ꓡ ꓠꓹ ꓟ ꓐꓰ ꓶ ꓮꓸ ꓓꓲꓽ ꓬꓴꓸ ꓚꓬꓸ ꓟ ꓕꓲ ꓔꓶꓸ ꓥ ꓐꓷ꓿ ꓕꓱ ꓟ ꓠꓬ ꓢꓲ-ꓣꓲ-ꓬ ꓞꓳ ꓤ ꓐꓴ ꓐꓰ ꓶ ꓟꓽ ꓓ ꓬꓴꓸ ꓚꓬꓸ ꓟ ꓡꓲ ꓔꓶꓸ ꓗꓪ ꓚꓳ ꓠꓲ ꓕꓲ ꓔꓶꓸ ꓥ ꓐꓷ ꓥ꓿ ꓮꓳ-ꓗꓷ-ꓢꓲ-ꓔꓯ ꓙꓲˍ ꓟ ꓕꓲ ꓞꓲꓼ ꓗꓪ ꓠꓬ ꓞꓳ ꓤ ꓠꓬꓲ ꓢꓯꓹ ꓗ ꓔꓬ ꓔꓬ ꓟ ꓡꓳ ꓒꓱ ꓓꓽ ꓟ ꓕꓲ ꓟ ꓥ ꓐꓷ꓿ ꓕꓱ ꓕꓲ ꓘꓴꓸ ꓠꓬ ꓗꓯꓸ ꓠꓬꓲꓸ ꓠꓬ ꓟꓴꓽ ꓙꓴꓽ ꓚꓲꓹ ꓠꓲ ꓟꓯꓼ ꓔꓯ ꓢꓲ ꓢꓲ ꓡꓯꓽ ꓧꓳ ꓓꓶꓽ ꓡꓯꓽ ꓧꓳ ꓕꓱ ꓡꓰ ꓗ ꓡꓰ ꓢꓲ ꓠꓲ ꓕꓱ ꓟ ꓡꓳ ꓒꓱ ꓠꓬ ꓐꓬ ꓡꓰ ꓫꓵꓽ ꓥ ꓐꓷ ꓥ꓿ ꓕꓱ ꓟ ꓡꓳ ꓒꓱ ꓔꓯ ꓠꓬ AD 637 ꓘꓳꓼ ꓗꓪ ꓠꓬ ꓮ-ꓣꓸ ꓞꓳ ꓤ ꓐꓴ ꓡꓰ ꓓꓶꓽ ꓧꓪꓸ ꓡꓰ ꓢꓰꓼ ꓧꓪꓸ ꓡꓰ ꓢꓲ ꓠꓬꓲ ꓕꓱ ꓟ ꓔꓯ ꓙꓲꓽ ꓐꓷ ꓥ꓿ ꓖꓳ ꓡꓱ ꓢꓲ ꓠꓬꓲ AD 969 ꓘꓳꓼ ꓗꓪ ꓠꓬ ꓐꓯ-ꓜ-ꓔꓲ ꓪꓸ ꓔꓲ ꓥ ꓟ ꓠꓲ-ꓗꓷ-ꓒꓳ-ꓣꓴ-ꓢ ꓠꓬꓲꓽ ꓒꓳ-ꓗ-ꓢ ꓡꓰ ꓕꓱ ꓟ ꓔꓯ ꓝꓮꓲ ꓕꓲ ꓧꓪꓹ ꓓꓶꓽ ꓧꓪꓸ ꓡꓰ ꓢꓰꓼ ꓧꓪꓸ ꓡꓰ ꓢꓲ ꓠꓬꓲ ꓕꓱ ꓕꓲ ꓘꓴꓸ ꓠꓬ ꓐꓯ-ꓜ-ꓔꓲ ꓐꓯˍ ꓟ ꓮꓳ-ꓓꓳ-ꓓꓳ-ꓢ ꓐꓴ ꓙꓲꓽ ꓡ ꓟ ꓕꓲ ꓤꓶꓻ ꓗꓷ ꓡꓰ ꓐꓷ ꓥ꓿ ꓖꓳ ꓟ ꓡꓰ ꓟꓽ ꓢꓲ ꓲ-ꓢ-ꓡꓰ ꓙꓲ ꓠꓲꓹ ꓠꓯꓸꓼ ꓗꓪ ꓟ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓰꓼ ꓡꓯꓽ ꓘꓳˍ ꓟ 1978 ꓘꓳꓼ ꓛꓲ ꓕꓯ ꓮ-ꓣ-ꓐꓴ ꓕꓲ ꓧꓪꓹ ꓝꓮꓲ ꓕꓲ ꓧꓪꓹ ꓧꓪ ꓡꓰ ꓢꓲ ꓮ ꓟꓶ ꓗꓪ ꓛꓲ ꓕꓲ ꓕꓲ ꓘꓴꓸ ꓗꓪ ꓠꓬ ꓟꓴ-ꓢꓲ-ꓡꓲ ꓐꓴ ꓟꓬꓽˍ ꓟ ꓗꓴꓷꓼ ꓕꓱ ꓡꓰ ꓗ ꓡꓰꓳ ꓫꓵꓽ ꓐꓷ ꓥ꓿ ꓠꓬꓲꓸ ꓠꓬꓲ ꓟ ꓕꓲ ꓞꓲꓼ ꓗꓪ ꓠꓬ ꓞꓳ ꓤ ꓟꓽ ꓔꓬ ꓟ ꓡꓳ ꓒꓱ ꓐꓰ ꓐꓰ ꓕꓱ ꓡꓰ ꓙꓳˍ ꓢꓲ ꓠꓬꓲ ꓕꓲ ꓟꓵꓽ ꓡꓰ ꓕꓲ ꓟꓵꓽ ꓗꓪ ꓟ ꓞꓳ ꓤ ꓮꓽ ꓟꓬꓹ ꓗꓹ ꓡ ꓟ ꓛꓳꓽ ꓡ ꓟ ꓬꓲ ꓔꓶꓸ ꓕꓲ ꓔꓶꓸ ꓕꓱ ꓡꓰ ꓥ ꓐꓷ ꓥ꓿ ꓕꓱ ꓟ ꓠꓬ ꓮ-ꓕꓲ-ꓬ ꓡꓳ ꓒꓱ ꓚ ꓟꓲꓽ ꓥ ꓡꓳ꓿